ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓔꓯ ꓵ ꓩꓴ ꓡ ꓥꓳ꓿ ꓟ-ꓕꓲ ꓕꓳ ꓶ 9 ꓕꓱ 9 ꓝꓲꓸ ꓗꓪ ꓐꓰ 13 ꓝꓲꓸ ꓗꓪ ꓛꓲ ꓵ ꓥꓳ꓿ ꓖꓳ ꓗꓪ ꓐꓰ ꓬꓰ-ꓢꓴ ꓙꓲ ꓗꓸ ꓠꓬ ꓟ-ꓕꓲ ꓟꓲ ꓔ ꓢꓴ ꓕꓲ ꓣꓳ ꓢꓲ ꓫꓬ ꓖꓴ ꓗꓪ ꓠꓬꓲꓸ ꓠꓸ ꓔꓬ ꓟ ꓔꓯ ꓟꓳꓻ ꓡꓳ꓿ ꓬꓰ-ꓢꓴ ꓡꓰ ꓟ-ꓕꓲ ꓔꓯ ꓥꓪ ꓔꓯ ꓛꓳ ꓡꓰ ꓐꓰ ꓐꓯ ꓖꓶ ꓡꓳ꓿ ꓖꓳ ꓕꓯ ꓟ-ꓕꓲ ꓔꓴ ꓡ ꓢꓲ ꓬꓰ-ꓢꓴ ꓔꓯ ꓛꓳ ꓙꓰ ꓡꓳ꓿ ꓖꓳ ꓗꓸ ꓠꓯꓸ ꓬꓰ-ꓢꓴ ꓠꓬ ꓟ-ꓕꓲ ꓦꓲ ꓗꓪ ꓖꓳ ꓢꓲ ꓚ ꓙ ꓔꓬ ꓕꓯ ꓝꓲꓸ ꓫꓬ ꓢꓴ ꓐꓰ ꓝꓲꓸ ꓙꓳ ꓢꓴ ꓐꓴ ꓠꓬ ꓬꓰ-ꓢꓴ ꓐꓰ ꓬꓲ ꓛꓳꓽ ꓒꓯꓹ ꓐꓴ ꓐꓰ ꓕꓲ ꓪꓽ ꓚ ꓙ ꓠꓹ ꓟ ꓠꓵ ꓠꓹ ꓡ ꓡꓳ꓿ ꓖꓳ ꓟ ꓔꓯ ꓒ-ꓡꓲ-ꓢꓷ ꓐꓴ ꓟꓳꓻ ꓗꓸ ꓠꓬ ꓬꓲ ꓛꓳꓽ ꓒꓯꓹ ꓐꓴ ꓔꓯ ꓠꓴ ꓪꓽ ꓟꓸ ꓒ ꓠꓬ ꓮꓸ ꓫꓵ ꓪꓴꓸ ꓠꓬꓲ ꓝꓲꓸ ꓫꓬ ꓢꓴ ꓐꓴ ꓐꓰ ꓝꓲꓸ ꓙꓳ ꓢꓴ ꓐꓴ ꓐꓰ ꓕꓲ ꓪꓽ ꓚ ꓙ ꓡ ꓐꓯ ꓡꓳ꓿ ꓬꓰ-ꓢꓴ ꓑ ꓙꓽ ꓗꓷ ꓠꓬ ꓬꓲ ꓡꓰ ꓟꓽ ꓠꓹ ꓟ ꓒꓬꓱꓽ ꓢꓴ ꓠꓬ ꓠꓻ ꓫꓬꓹ ꓒ ꓔꓯ ꓣꓱꓽ ꓟꓽ ꓬꓰ꓾ ꓠꓻ ꓢꓴ ꓒꓬꓱꓽ ꓢꓴ ꓠꓬ ꓣꓱꓽ ꓬꓰ ꓡꓳ꓿ ꓕꓳ ꓶ ꓗꓪ ꓥꓪ ꓠꓬ ꓫꓱꓸ ꓤ ꓟ ꓔꓯ ꓠꓴ ꓡꓳ꓿ ꓢꓰꓼ ꓔꓲ ꓓꓴ ꓔꓯ ꓟꓽ ꓠꓴ ꓐꓯ ꓟ ꓕꓱ ꓕꓲ ꓘꓶꓽ ꓠꓴ ꓪꓽ ꓢꓳ ꓬꓲ꓿ ꓮ ꓡꓲꓳ ꓐꓯ ꓠꓬ ꓥꓪ ꓠꓽ ꓙꓵꓻ ꓫꓬꓹ ꓢꓴ ꓔꓯ ꓘꓴꓻ ꓐꓰ ꓡꓻ ꓟ ꓟꓽ ꓥ꓾ ꓝꓴꓲ ꓙꓳ ꓢꓴ ꓔꓯ ꓘꓴꓻ ꓐꓰ ꓡꓻ ꓟ ꓥ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿